ꓮ ꓣꓱ ꓦꓲ ꓡꓲ ꓢꓴ ꓢꓯꓼ ꓠ ꓠꓹ ꓔꓬ ꓢꓴ ꓮꓽ ꓙꓵ ꓢꓴ ꓧꓪ ꓧꓪ ꓬꓲ ꓠꓬꓲ ꓪꓽ ꓢꓶ ꓙ ꓟꓳ ꓙ ꓠꓲꓹ ꓫꓬ ꓓꓴ ꓚꓱꓹ ꓟ ꓠꓬ ꓣꓳ ꓜꓶꓻ ꓦꓬꓼ ꓠꓬꓲ ꓗꓪ ꓣꓳ ꓜꓶꓻ ꓠꓯꓸꓼ ꓗꓪ ꓫꓸ ꓔꓳˍ ꓟ ꓐꓰ ꓫꓸ ꓔꓳ ꓟꓽ ꓛꓵˍ ꓟ ꓚꓱꓹ ꓠꓬꓲꓽ ꓫꓵꓽ ꓔꓯ ꓜꓯꓻ ꓟꓸ ꓖꓶ ꓠꓲꓹ ꓫꓵˍ ꓥꓳ꓿ ꓣꓳ ꓜꓶꓻ ꓦꓬꓼ ꓠꓬꓲ ꓗꓪ ꓫꓸ ꓔ ꓟ ꓐꓯˍ ꓟ ꓠꓬ ꓫꓸ ꓔꓳ ꓟꓽ ꓛꓵ꓿ ꓖꓳ ꓡꓱ ꓥ ꓟꓲ ꓠꓴ ꓠꓲꓹ ꓟ ꓘꓴꓽ ꓗꓪ ꓟꓽ ꓙꓲˍ ꓟ ꓠꓲꓹ ꓟ ꓓꓰꓽ ꓙꓳ ꓔꓬ ꓐꓷˍ ꓠꓬ ꓖꓳ ꓟ ꓠꓬ ꓫꓸ ꓔꓳ ꓓꓴ ꓔꓲꓽ ꓫꓵꓽ ꓥꓳ꓿ ꓢꓷꓸ ꓠꓲꓹ ꓟꓽ ꓢꓷꓸ ꓔ ꓥ ꓟꓲ ꓫꓸ ꓔꓳ ꓟꓽ ꓛꓵ꓿ ꓖꓳ ꓡꓱ ꓥ ꓟꓲ ꓠꓴ ꓜꓶꓻ ꓗꓪ ꓙꓲˍ ꓟ ꓟꓽ ꓙꓲˍ ꓟ ꓔꓯ ꓒꓯꓽ ꓗꓴꓸ ꓠ ꓔ ꓥ꓿ ꓠꓴ ꓬꓰˍ ꓟ ꓟꓲꓽ ꓗꓪ ꓥꓳꓽ ꓬꓰˍ ꓐꓯˍ ꓟꓲ ꓠꓴ ꓫꓸ ꓔꓳ ꓟꓽ ꓛꓵ꓿ ꓖꓳ ꓡꓱ ꓥ ꓟꓲ ꓥꓳꓽ ꓣꓳ ꓐꓯˍ ꓟ ꓔꓯ ꓠꓴ ꓘꓳ ꓣꓴ ꓟꓽ ꓐ ꓡ ꓐꓷˍ ꓠꓬ ꓖꓳ ꓟ ꓠꓬ ꓫꓸ ꓔꓳ ꓓꓴ ꓕꓲ ꓟ ꓥꓳ꓿ ꓒꓬꓱꓽ ꓟꓽ ꓐꓬꓽˍ ꓥ ꓟꓲ ꓠꓲꓹ ꓟ ꓕꓽ ꓐꓬ꓿ ꓠꓴ ꓠꓲꓹ ꓟ ꓘꓴꓽ ꓗꓪ ꓠꓲꓹ ꓟ ꓙꓲ ꓔꓬ ꓐꓷˍ ꓠꓬ ꓠꓴ ꓠꓬ ꓮꓽ ꓘꓶꓸ ꓡꓳꓸ ꓐꓲ ꓢꓴ ꓮꓽ ꓘꓶꓸ ꓐꓲ ꓢꓴ ꓔꓲ ꓣꓳ ꓥ ꓡꓳ꓿ ꓟꓽ ꓢꓷꓸ ꓔ ꓐꓯˍ ꓟ ꓟꓲ ꓫꓸ ꓔꓳ ꓓꓴ ꓟꓽ ꓥ꓿ ꓖꓳ ꓡꓱ ꓥ ꓟꓲ ꓟꓽ ꓢꓷꓸ ꓔ ꓓꓴ ꓟ ꓔꓯ ꓢꓷꓸ ꓔ ꓪꓽ ꓡꓰ ꓬꓰˍ ꓓꓴ ꓟ ꓠꓯ ꓫꓸ ꓔꓳ ꓓꓴ ꓓꓻ ꓕꓲ ꓟ ꓥꓳ꓿ ꓣꓱꓽ ꓛꓰ ꓒꓯꓹ ꓗꓪ ꓛꓲ ꓠꓬꓲ ꓟꓽ ꓐꓽˍ ꓥ ꓟꓲ ꓫꓸ ꓔꓳ ꓟꓽ ꓛꓵ꓿ ꓠꓴ ꓫꓱꓹ ꓟꓽ ꓙꓲˍ ꓟ ꓢꓲ ꓠꓬꓲꓽ ꓠ ꓫꓸ ꓔꓳ ꓓꓴ ꓥꓳ꓿ ꓠꓴ ꓠꓲꓹ ꓠꓴ ꓢꓴ ꓡꓰ ꓠꓴ ꓔꓯ ꓒꓶꓻ ꓗꓷ ꓩꓴ ꓡ ꓕꓯ ꓠꓴ ꓫꓸ ꓔꓳ ꓟꓽ ꓛꓵ꓿ ꓠꓴ ꓠꓲꓹ ꓕꓲ ꓟ ꓑꓶꓸ ꓓꓴ ꓠꓴ ꓜꓶꓻ ꓐꓬ ꓡꓰ ꓗꓪ ꓛꓲ ꓠꓴ ꓔꓱꓸ ꓠꓴ ꓬꓰˍ ꓟ ꓠꓬ ꓟꓬꓽ ꓠꓬꓲ ꓫꓸ ꓔꓳ ꓓꓴ ꓥꓳ꓿ ꓞꓳ ꓬꓰˍ ꓟ ꓠꓬ ꓫꓸ ꓔꓳ ꓓꓴ ꓟꓽ ꓥ꓿ ꓮꓸ ꓫꓵ ꓪꓴꓸ ꓠꓬꓲ ꓥ ꓡ ꓡ ꓞꓳ ꓥ ꓟ ꓪꓴꓸ ꓠꓬꓲ ꓡ ꓞꓳ ꓠꓬ ꓬꓰˍ ꓟ ꓟꓲꓽ ꓥ ꓔ ꓑꓳꓸ ꓗꓪ ꓧꓪꓸ ꓓꓻ ꓡꓶ ꓫꓵꓽ ꓠꓯ ꓮꓽ ꓘꓶꓸ ꓟꓽ ꓙꓳ꓿ ꓞꓳ ꓡꓰꓳ ꓫꓵꓽˍ ꓟꓲ ꓔꓳꓹ ꓜꓳꓽ ꓡ ꓥꓳ꓿ ꓖꓳ ꓡꓱ ꓥ ꓟꓲ ꓠꓴ ꓞꓳ ꓬꓰˍ ꓟ ꓔꓯ ꓞꓳ ꓡꓰꓳ ꓐꓰ ꓠꓴ ꓟꓽ ꓘꓳ ꓣꓴ ꓢꓲ ꓖꓳ ꓫꓵꓽ ꓑꓶꓸ ꓓꓴ ꓠꓬꓲ ꓫꓵꓽ ꓑꓶꓸ ꓓꓴ ꓞꓳ ꓣꓴ ꓫꓵꓽ ꓥ ꓐꓰ ꓠꓴ ꓐꓯ ꓔꓬ ꓐꓷˍ ꓠꓬ ꓖꓳ ꓟ ꓠꓬ ꓫꓸ ꓔꓳ ꓓꓴ ꓓꓻ ꓕꓲ ꓟ ꓥꓳ꓿ ꓢꓴ ꓙꓬꓽ ꓘꓪ ꓠꓴ ꓟꓲꓽ ꓬꓰ ꓔꓬ ꓥ ꓟꓲ ꓠꓴ ꓫꓸ ꓔꓳ ꓟꓽ ꓛꓵ꓿ ꓟꓲꓽ ꓟꓽ ꓬꓰ ꓬꓰ ꓔꓬ ꓢꓲ ꓠꓲꓸ ꓐꓯꓼ ꓢꓴ ꓔꓯ ꓶꓻ ꓡꓲꓽ ꓝꓲˍ ꓟ ꓠꓬ ꓟꓬꓽ ꓠꓬꓲ ꓫꓸ ꓔꓳ ꓓꓴ ꓥꓳ꓿ ꓠꓴ ꓠꓯꓸꓼ ꓗꓪ ꓡꓯꓼ ꓒꓯꓹ ꓛꓳ ꓒꓯꓹ ꓧꓪ ꓗꓳꓸ ꓓꓱ ꓕꓲ ꓫꓵꓽ ꓫꓵꓽ ꓢꓯꓼ ꓐꓽ ꓔꓬ ꓐꓷˍ ꓟꓲ ꓫꓸ ꓔꓳ ꓟꓽ ꓛꓵ꓿ ꓖꓳ ꓟ ꓔꓯ ꓙꓲ ꓟꓴ ꓢꓲ ꓥꓪ ꓕꓱ ꓟ ꓬꓰ ꓟꓽ ꓘꓴ ꓗꓳ ꓡꓰ ꓬꓰ ꓟꓽ ꓘꓴ ꓐꓯˍ ꓟ ꓠꓬ ꓟꓬꓽ ꓠꓬꓲ ꓫꓸ ꓔꓳ ꓓꓴ ꓕꓲ ꓫꓵꓽ ꓥ ꓡꓳ꓿ ꓟꓲ ꓠꓯ ꓕꓱ ꓟ ꓗꓪ ꓡ ꓞꓳ ꓒꓬꓱꓼ ꓡ ꓐꓯˍ ꓠꓬ ꓮ ꓡꓲ ꓕꓲ ꓣꓳ ꓥ ꓟꓲ ꓣꓳ ꓗꓴꓸ ꓔ ꓟ ꓣꓳ ꓐ ꓡ ꓟ ꓟꓲꓽ ꓔꓯ ꓟꓯꓽ ꓢꓲ ꓔꓱꓹ ꓚꓵˍ ꓟ ꓗꓪ ꓐꓰ ꓬꓲ ꓜꓶꓻ ꓙꓲ ꓙꓳˍ ꓟꓲꓽ ꓬꓰ ꓧꓪ ꓜꓽ ꓔꓬ ꓟ ꓠꓬ ꓮꓽ ꓘꓶꓸ ꓙꓲ ꓖꓴ ꓙꓳˍ ꓟ ꓥ ꓡꓳ꓿ ꓠꓴ ꓮꓸ ꓫꓵ ꓬꓰ ꓟꓽ ꓗꓴꓸ ꓐꓯˍ ꓟꓲ ꓬꓲ ꓘꓶꓽ ꓬꓲ ꓙꓲ ꓙ ꓚꓱꓹ ꓘꓶꓽ ꓗꓪ ꓙꓳˍ ꓟ ꓢꓴ ꓡꓰ ꓠꓲꓹ ꓟꓽ ꓫꓵ ꓢꓲ ꓡꓳ ꓗꓷˍ ꓟ ꓑꓶꓸ ꓛꓲꓽ ꓑꓶꓸ ꓟꓲ ꓖꓳ ꓢꓲ ꓖꓳ ꓗꓪ ꓐꓰ ꓙꓲ ꓖꓴ ꓙꓳˍ ꓟ ꓔꓯ ꓝꓮꓲ ꓕꓲ ꓧꓶꓸ ꓪꓴꓽ ꓜꓽ ꓔꓬ ꓟ ꓟꓲꓽ ꓥ ꓟꓲ ꓮꓽ ꓘꓶꓸ ꓟꓲ ꓓꓳꓽ ꓙꓳˍ ꓟ ꓟꓲꓽ ꓕꓯ ꓟ ꓥ ꓡꓳ꓿ ꓖꓳ ꓡꓱ ꓥ ꓟꓲ ꓖꓳ ꓡꓱ ꓬꓰˍ ꓕꓯ ꓠꓴ ꓬꓰˍ ꓟ ꓟꓲꓽ ꓗꓪ ꓐꓰ ꓔꓱꓹ ꓔꓱꓹꓼ ꓠꓴ ꓬꓰ ꓐ ꓡ ꓠꓹ ꓟ ꓠꓴ ꓢꓯꓼ ꓕꓵꓼ ꓠ ꓗꓹ ꓡꓳ꓿ ꓕꓱ ꓟ ꓠꓬ ꓫꓸ ꓔꓳ ꓓꓴ ꓟꓽ ꓥ꓿ ꓟꓲ ꓓꓳꓽ ꓙꓳˍ ꓟ ꓟꓲꓽ ꓕꓱ ꓟ ꓗꓪ ꓐꓰ ꓠꓴ ꓠꓯꓸꓼ ꓗꓪ ꓟꓲ ꓓꓳꓽ ꓙꓳˍ ꓟ ꓟꓲ ꓒꓬꓱꓼ ꓡ ꓝꓲ ꓠꓹ ꓟ ꓐꓱ ꓢꓶ ꓙ ꓟꓳ ꓙ ꓔ ꓟ ꓥ ꓡꓳ꓿ ꓠ ꓠꓹ ꓔꓬ ꓢꓴ ꓮꓽ ꓙꓵ ꓢꓴ ꓔꓯ ꓘꓶꓻ ꓫ ꓟꓳ ꓪ꓿ ꓮꓽ ꓙꓵ ꓢꓴ ꓧꓪꓸ ꓧꓪ ꓔꓬ꓿